ꓧꓪ ꓧꓪ ꓬꓲꓼ ꓤ ꓠꓬꓲ ꓤ ꓐꓴ꓾ ꓢꓲ ꓒꓽ ꓬꓰ-ꓢꓴ ꓞꓲ ꓡ ꓟ ꓔꓯ ꓦꓴ ꓠꓬ ꓔꓬ ꓟ ꓡꓳꓸ ꓔꓬ ꓟ ꓠꓬ ꓢ ꓠꓽ ꓕꓲ ꓠꓽ ꓟ ꓗꓪ ꓣꓳ ꓞꓲ ꓡꓳ꓿ ꓕꓱ ꓕꓲ ꓠꓽ ꓟ ꓗꓪ ꓥꓪ ꓡꓰ ꓐꓯ ꓟꓴ ꓖꓶˍ ꓟ ꓟꓸ ꓟꓲ ꓬꓲ ꓕꓲ ꓟꓳꓼ ꓔꓯ ꓠꓬ ꓠꓲꓹ ꓟ ꓫꓵ ꓢꓲ ꓜꓲꓻ ꓟ ꓔꓯ ꓡꓳꓸ ꓐꓰ ꓐꓯ ꓔ ꓡꓳ꓿ ꓟ-ꓕꓲ ꓕꓳ ꓶ 11 ꓕꓱ 2 ꓝꓲꓸ ꓗꓪ ꓐꓰ 11 ꓝꓲꓸ ꓗꓪ ꓞꓲ ꓢ ꓠꓯꓸ ꓠꓬ ꓣꓳ ꓵ ꓓꓴ ꓥ ꓡꓳ꓿ ꓢꓲꓽ ꓫꓬ ꓕꓳ ꓶ ꓗꓪ ꓠꓬ ꓗꓳ-ꓡꓲ-ꓔꓲ ꓒ ꓬꓳ-ꓦ ꓠꓬ ꓢꓲ ꓒꓽ ꓬꓰ-ꓢꓴ ꓔꓯ ꓬꓲ ꓛꓳꓽ ꓒꓯꓹ ꓬꓲ ꓝꓲ ꓓꓴ ꓔꓯ ꓝꓲ ꓩꓴ ꓢꓲ ꓠꓬꓲ ꓕꓱ ꓡꓱ ꓠ ꓠꓬꓲˍ ꓡꓳ꓿ ꓢꓲ ꓒꓽꓳ꓾ ꓠꓴ ꓠꓬ ꓡ ꓠꓹ ꓟ ꓖꓳ ꓕꓲ ꓣꓳ ꓥ ꓡ꓾ ꓟꓽ ꓥ ꓠꓬ ꓝꓮꓲ ꓕꓲ ꓣꓳ ꓔꓯ ꓥꓪ ꓠꓴꓽ ꓝꓮꓲ ꓡꓳꓸ ꓢꓲꓽ ꓠ ꓔ ꓡ꓾ ꓝꓮꓲ ꓦꓴ ꓠꓬ ꓠ ꓔ ꓡ ꓐꓰ ꓠ ꓠꓬꓲˍ ꓡꓳ꓿ ꓢꓲ ꓒꓽ ꓬꓰ-ꓢꓴ ꓡꓰ ꓟꓬ ꓔꓶ ꓠꓬꓲ ꓟꓳꓻ ꓡꓰˍ ꓟ ꓠꓸ ꓐꓳꓽ ꓢꓴ ꓐ ꓙꓽ ꓡꓰˍ ꓟ ꓞꓲ ꓢꓳꓸ ꓢꓴ ꓙ ꓖꓴ ꓫꓱꓽˍ ꓟ ꓕꓱ ꓟ ꓔꓯ ꓠꓴ ꓪꓽ ꓟꓸ ꓒ ꓔꓯ ꓙꓰ ꓐꓯ ꓖꓶ ꓐꓯ ꓢꓲ ꓠꓬꓲ ꓝꓲ ꓩꓴ ꓡ ꓟ ꓬꓳ-ꓦ ꓬꓲ ꓛꓳꓽ ꓒꓯꓹ ꓔꓯ ꓢꓲ ꓒꓽ ꓬꓰ-ꓢꓴ ꓐꓯ ꓖꓶˍ ꓡꓳ꓿ ꓢꓲ ꓒꓽ ꓬꓰ-ꓢꓴ ꓡꓰ ꓥꓪ ꓑꓶꓸ ꓓꓴ ꓠꓬꓲ ꓠꓲꓹ ꓟ ꓟꓽ ꓙ ꓡꓰ ꓢꓴ ꓠꓲꓹ ꓟ ꓟꓽ ꓢꓸ ꓡꓰ ꓢꓴ ꓠꓬ ꓶꓼ ꓙꓳ ꓫꓱ ꓙꓳˍ ꓡꓳ ꓐꓰ ꓒꓳꓹ ꓖꓶˍ ꓡꓳ꓿ ꓗꓳ-ꓡꓲ-ꓔꓲ ꓒ ꓬꓳ-ꓦ ꓠꓬ ꓐꓱ ꓓꓴꓽ ꓗꓪ ꓐꓱ ꓓꓻˍ ꓡꓳ꓿ ꓕꓲ ꓠꓬꓲ ꓕꓲ ꓠꓬꓲ ꓠꓲꓹ ꓢꓸ ꓓꓴ ꓢꓸ ꓝꓲˍ ꓟ ꓡꓰ ꓬꓲ ꓟꓶ ꓔꓬ ꓡꓳ꓿ ꓖꓳ ꓠꓬꓲ ꓬꓲ ꓠꓬ ꓕꓲ ꓗ ꓕꓲ ꓧꓪ ꓬꓲ ꓠꓲꓹ ꓟ ꓣꓳ ꓡꓰ ꓢꓲ ꓠꓬꓲ ꓢꓲ ꓒꓽ ꓬꓰ-ꓢꓴ ꓔꓯ ꓠ ꓠꓬꓲˍ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓬꓲ ꓙꓲ ꓙꓲ ꓠꓲꓹ ꓢꓸ ꓟ ꓑꓶꓸ ꓓꓴ ꓠꓲꓹ ꓥꓳ ꓔꓬ ꓟ ꓑꓶꓸ ꓓꓴ ꓢꓲ ꓒꓽ ꓬꓰ-ꓢꓴ ꓠꓬ ꓚꓱ ꓚꓱ ꓢꓲ ꓒꓽ ꓥ ꓢꓰ ꓪꓴ-ꓢ ꓥ ꓢꓰ ꓐꓯ ꓢꓲ ꓠꓬꓲ ꓓꓵꓽ ꓙꓽ ꓟꓬꓽ ꓡ ꓡꓳ꓿ ꓖꓳ ꓡꓱ ꓟ ꓑꓶꓸ ꓓꓴ ꓬꓲ ꓝꓲ ꓓꓴ ꓐꓴ ꓔꓯ ꓝꓲ ꓩꓴ ꓢꓲ ꓠꓬꓲ ꓠ ꓠꓬꓲ ꓝꓲˍ ꓟ ꓥ ꓡꓳ꓿ ꓠꓬꓲ ꓤ ꓠꓬꓲ ꓤ ꓐꓴ꓾ ꓣꓳ ꓤꓲ ꓗꓪ ꓠꓬ ꓮ ꓡꓲ ꓕꓲ ꓔꓳꓸ ꓗꓪ ꓠꓲꓹ ꓟ ꓢꓸ ꓡꓰ ꓡ꓾ ꓮ ꓡꓲ ꓕꓲ ꓔꓳꓸ ꓗꓪ ꓓꓵꓽ ꓙꓽ ꓟꓬꓽ ꓪꓴꓽ ꓧꓶ ꓓꓴ ꓓꓳ ꓡ ꓡ꓾ ꓣꓳ ꓓꓵꓽ ꓙꓽ ꓔ ꓟ ꓡꓰ ꓐꓰ ꓟꓽ ꓡ ꓕꓯ꓾ ꓣꓳ ꓫꓬꓼ ꓕꓲ ꓪꓴꓽ ꓧꓶ ꓔ ꓟ ꓡꓰ ꓐꓰ ꓣꓳ ꓟꓽ ꓪ ꓙꓽ ꓕꓯ꓾ ꓣꓳ ꓐꓰ ꓮꓸ ꓫꓵ ꓟꓽ ꓫꓵ ꓫꓵ꓾ ꓣꓳ ꓐꓰ ꓮꓸ ꓫꓵ ꓗꓴꓸ ꓜꓲꓼ ꓟꓽ ꓙꓳ ꓙꓳ ꓐꓰ ꓠꓲꓸ ꓐꓯꓼ ꓶꓻ ꓡꓯꓼ ꓣꓳ ꓚꓱꓹ ꓶ ꓠ ꓔ ꓟ꓾ ꓠꓲꓸ ꓐꓯꓼ ꓢꓴ ꓐꓱ ꓶ ꓣꓳ ꓟꓬ ꓐꓲ ꓛꓰ ꓠ ꓔ ꓟ ꓕꓱ ꓡꓱ ꓫꓵꓽ ꓓꓳ ꓡ ꓕꓯ ꓠꓲꓹ ꓟ ꓟꓽ ꓢꓸ ꓡ꓿ ꓣꓳ ꓥꓳ ꓡꓳꓸ ꓔ ꓟ ꓡꓰ ꓐꓰ ꓟꓽ ꓥ꓾ ꓣꓳ ꓫꓬꓼ ꓕꓱ ꓔ ꓟ ꓡꓰ ꓟꓽ ꓥ ꓥ ꓐꓰ ꓧꓶꓸ ꓧꓶꓸ ꓫꓵꓽ ꓙꓰ ꓢꓲ ꓠꓬꓲ ꓠꓲꓹ ꓢꓸ ꓟꓬ ꓢꓸ ꓓꓴ ꓠꓲꓹ ꓟ ꓪꓴꓽ ꓧꓶ ꓓꓴ ꓫꓵꓽ ꓪꓴꓽ ꓬꓲ ꓫꓵꓽ ꓬꓲ ꓙꓱꓽ ꓔꓳꓹ ꓜꓳꓽ ꓡ ꓕꓯ ꓠꓴ ꓠꓲꓹ ꓟ ꓟꓽ ꓙ ꓡꓰ ꓡ꓿ ꓠꓴ ꓥꓳ ꓡꓳꓸ ꓓꓴ ꓟꓽ ꓟꓳꓼ ꓬꓰ ꓡ꓿ ꓮꓽ ꓟ ꓥ ꓟꓲ ꓕꓱ ꓡꓱ ꓗꓷ ꓡꓰ ꓗꓪ ꓡꓳ꓿ ꓣꓳ ꓔꓳꓹ ꓜꓳꓽ ꓔꓬ ꓟ ꓫꓵꓽ ꓪꓴꓽ ꓠꓬ ꓪꓴ-ꓢ ꓕꓯꓽ ꓢꓲ ꓗꓪ ꓫꓬꓼ ꓪꓽ ꓙꓳˍ ꓟ ꓡꓰ ꓐꓰ ꓣꓳ ꓠꓲꓹ ꓟ ꓠꓯꓸ ꓘꓴꓽ ꓗꓪ ꓓꓵꓽ ꓙꓽ ꓟꓬꓽ ꓓꓴ ꓓꓳ ꓡ ꓗꓪ ꓡꓳ꓿ ꓕꓱ ꓟ ꓠꓬ ꓞꓳ ꓤ ꓮꓽ ꓙꓵ ꓙꓳˍ ꓡꓳ꓿ ꓕꓱ ꓟ ꓠꓬ ꓮꓽ ꓟ ꓥ ꓟꓲ ꓕꓱ ꓡꓱ ꓓꓵꓽ ꓙꓽ ꓗꓪ ꓡꓳ꓿ ꓠꓴ ꓠꓲꓹ ꓟ ꓕꓯꓽ ꓢꓸ ꓬꓳꓸ ꓚꓰꓽˍ ꓟ ꓠꓬ ꓫꓵꓽ ꓥ ꓐꓯ ꓠꓬ ꓣꓳ ꓠꓲꓹ ꓟ ꓙꓸ ꓥ ꓟꓲ ꓠꓲꓹ ꓟ ꓙꓸ ꓟ ꓠꓬꓲꓽ ꓘꓴ ꓞꓲꓸ ꓗꓪ ꓪꓴ-ꓢ ꓔꓯ ꓥꓳ ꓡꓳꓸ ꓠꓹ ꓟ ꓥ ꓡꓳ꓿ ꓣꓳ ꓫꓬꓼ ꓪꓽ ꓠꓬ ꓡꓰ ꓗꓪ ꓚꓳꓸ ꓡ ꓡ ꓟꓴꓽ ꓖꓪ ꓗ ꓞꓳ ꓓꓴ ꓗꓪ The Lord is my strength꓾ ꓪꓴ-ꓢ ꓠꓬ ꓥꓪ ꓫꓬꓼ ꓪꓽ ꓥ ꓡꓳ ꓐꓰ ꓐꓯ ꓔ ꓡꓳ꓿ ꓣꓳ ꓪꓴ-ꓢ ꓔꓯ ꓟꓽ ꓠꓲꓹ ꓥꓳ ꓕꓯ ꓣꓳ ꓪꓴ-ꓢ ꓔꓯ ꓟꓽ ꓦ ꓡꓱ ꓕꓯ ꓬꓲ ꓔꓯ ꓙꓵꓻ ꓢꓲ ꓠꓬꓲ ꓟꓽ ꓥꓳ ꓡꓳꓸ ꓔ ꓕꓯ ꓣꓳ ꓠꓬ ꓮ ꓡꓲ ꓥ ꓡꓰ ꓕꓱ ꓟ ꓔꓯ ꓧꓪꓸ ꓟꓽ ꓐ ꓡ꓿ ꓕꓲ ꓧꓪꓹ ꓙꓳ ꓠꓬ ꓢꓲ ꓒꓽ ꓬꓰ-ꓢꓴ ꓬꓲ ꓛꓳꓽ ꓒꓯꓹ ꓐꓴ ꓠꓬ ꓬꓲ ꓪꓽ ꓧꓶꓸ ꓕꓯ ꓡꓲ ꓜꓲꓽ ꓢꓲ ꓠꓬꓲ ꓠꓯ ꓬꓲ ꓖꓴ ꓐꓽ ꓗꓳꓸ ꓙꓰˍ ꓡꓳ꓿ ꓖꓳ ꓕꓯ ꓢꓲ ꓒꓽ ꓬꓰ-ꓢꓴ ꓠꓬ ꓬꓲꓻ ꓙꓬ ꓕꓯꓽ ꓢꓲ ꓗꓪ ꓙ ꓖꓴ ꓫꓱꓽ ꓢꓲ ꓬꓲ ꓪꓽ ꓔꓯ ꓡꓻˍ ꓡꓳ꓿ ꓖꓳ ꓕꓯ ꓬꓲ ꓛꓳꓽ ꓒꓯꓹ ꓐꓴ ꓠꓬ ꓜꓳ ꓡꓰ ꓢꓲ ꓠꓬꓲ ꓠꓲꓽ ꓥ ꓡꓳ꓾ ꓫꓴ ꓗꓴꓸ ꓫꓴ ꓦ ꓥ ꓡꓳ ꓐꓯ ꓔꓬ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓕꓽ ꓜꓳ ꓥꓪ ꓥ ꓡꓳ ꓐꓰ ꓐꓯ ꓖꓶˍ ꓡꓳ꓿ ꓖꓳ ꓕꓯ ꓒꓲ-ꓕꓱ ꓠꓬ ꓢꓲ ꓒꓽ ꓳ꓾ ꓠꓴ ꓥ ꓠꓬ ꓠꓴ ꓡꓰ ꓐꓰ ꓬꓲꓻ ꓙꓬ ꓕꓯꓽ ꓢꓲ ꓗꓪ ꓥꓪ ꓫꓱꓽ ꓗꓳꓸ ꓡ ꓥꓳ ꓐꓯ ꓖꓶˍ ꓡꓳ꓿ ꓢꓲ ꓒꓽ ꓬꓰ-ꓢꓴ ꓡꓰ ꓬꓲ ꓔꓯ ꓡꓯꓼ ꓐꓰ ꓐꓯ ꓖꓶˍ ꓡꓳ꓿ ꓖꓳ ꓕꓯ ꓬꓲ ꓠꓬ ꓬꓲꓻ ꓙꓬ ꓕꓯꓽ ꓢꓲ ꓗꓪ ꓙ ꓖꓴ ꓫꓱꓽ ꓗꓳꓸ ꓙꓰˍ ꓡꓳ꓿ ꓖꓳ ꓡꓱ ꓐꓯ ꓥ ꓟꓲ ꓬꓲꓻ ꓙꓬ ꓔꓯ ꓡꓳꓸ ꓠꓬꓲ ꓢꓲ ꓠꓬꓲ ꓬꓲ ꓠꓬ ꓬꓲꓻ ꓙꓬ ꓕꓯꓽ ꓢꓲ ꓗꓪ ꓙ ꓖꓴ ꓫꓱꓽ ꓔꓬ ꓡꓳ꓿ ꓝꓮꓲ ꓪꓴꓽˍ ꓟ ꓟꓲꓽ ꓦꓲ ꓕꓳ ꓥꓳꓽ ꓔꓯ ꓡꓳꓸ ꓠꓬꓲˍ ꓕꓯ ꓬꓲ ꓠꓬ ꓬꓲꓻ ꓙꓬ ꓘꓴꓽ ꓗꓪ ꓓꓵꓽ ꓬꓳ꓿ ꓧꓶꓸ ꓕꓯ ꓬꓲ ꓢꓲ ꓒꓽ ꓬꓰ-ꓢꓴ ꓔꓯ ꓡꓳꓸ ꓠꓬꓲ ꓔꓬ ꓕꓯ ꓠꓬ ꓬꓲ ꓠꓬ ꓬꓲꓻ ꓙꓬ ꓕꓯꓽ ꓢꓲ ꓗꓪ ꓙ ꓖꓴ ꓫꓱꓽ ꓐ ꓡ ꓡꓳ꓿ ꓖꓳ ꓡꓱ ꓐꓯ ꓥ ꓟꓲ ꓠꓲꓹ ꓒ ꓗꓪ ꓡꓳꓸ ꓠꓬꓲ ꓗꓷ ꓕꓯ ꓠꓬ ꓛꓰꓽ ꓬꓳ꓿ ꓕꓱ ꓟ ꓡꓰ ꓐꓰ ꓣꓳ ꓤꓲ ꓗꓪ ꓠꓲꓹ ꓞꓹ ꓟꓬ ꓞꓹ ꓓꓴ ꓔꓯ ꓫꓱꓸ ꓟ ꓟꓲꓽ ꓦꓲ ꓕꓳ ꓥꓳꓽ ꓙꓱꓼ ꓡ ꓕꓯ ꓣꓳ ꓠꓬ ꓢꓲ ꓒꓽ ꓬꓰ-ꓢꓴ ꓔꓯ ꓡꓰ ꓡꓳꓸ ꓠ ꓗꓹ ꓡꓳ꓿ ꓠꓲꓸ ꓐꓯꓼ ꓔꓯ ꓕꓽ ꓡꓳꓸ꓾ ꓫꓵꓽ ꓪꓴꓽ ꓔꓯ ꓕꓽ ꓡꓳꓸ꓾ ꓠꓲꓹ ꓞꓹ ꓟꓬ ꓞꓹ ꓓꓴ ꓔꓯ ꓟꓳꓸ ꓠꓴ ꓒꓬꓱꓼ ꓟꓬ ꓕꓽ ꓒꓳꓹ꓿ ꓢꓲ ꓒꓽ ꓬꓰ-ꓢꓴ ꓔꓯ ꓡꓰ ꓡꓳꓸ ꓠꓬꓲ꓿ ꓖꓳ ꓡꓱ ꓠꓬ ꓠꓴ ꓠꓬ ꓫꓬꓼ ꓪꓽ ꓟꓶ ꓡ ꓥꓳ꓾ ꓫꓬꓼ ꓜꓳ ꓡ ꓥꓳ꓿ ꓪꓴ-ꓢ ꓣꓳ ꓛꓰꓽ ꓐꓲ ꓡ ꓢꓲ ꓠꓬꓲ ꓠꓴ ꓔꓳꓹ ꓜꓳꓽ ꓔꓬ ꓟ ꓮꓽ ꓙꓵ ꓠꓴ ꓡꓰ ꓘꓳ ꓗꓳꓸ ꓐ ꓙꓰˍ ꓥꓳ꓿ ꓢꓲꓽ ꓛꓬ ꓕꓳ ꓶ ꓗꓪ ꓖꓳ ꓓꓱ ꓔꓲꓹ ꓒ ꓬꓳ-ꓦ ꓠꓬ ꓫꓬꓼ ꓪꓽ ꓟꓶ ꓡꓰˍ ꓟ ꓡꓰ ꓐꓰ ꓢꓲ ꓒꓽ ꓬꓰ-ꓢꓴ ꓐꓯ ꓖꓶˍ ꓟ ꓡꓰ ꓐꓰ ꓟꓬ ꓔꓶ ꓠꓬꓲ ꓟꓳꓻ ꓡ ꓟ ꓠꓸ ꓑꓳ ꓐ ꓜꓽ ꓡꓰˍ ꓟ ꓞꓲ ꓢꓳꓸ ꓙ ꓖꓴ ꓫꓱꓽ ꓐ ꓡ ꓟ ꓕꓱ ꓡꓱ ꓫꓵꓽ ꓪꓴ-ꓢ ꓔꓯ ꓣꓳ ꓦ ꓡꓱ ꓔꓬ ꓡꓳ꓿ ꓒꓬꓱꓼ ꓡ ꓟꓽ ꓓ ꓐꓯ ꓫꓵꓽ ꓪꓴ-ꓢ ꓟꓲꓽ ꓙꓬ ꓗꓪ ꓟꓽ ꓙꓳ꓿ ꓬꓲ ꓙꓵꓻ ꓟꓽ ꓞꓲ ꓡ ꓬꓲ ꓐꓯ ꓫꓵꓽ ꓡꓰ ꓙꓳˍ ꓡꓳ꓿ ꓕꓲ ꓗꓹ ꓕꓲ ꓧꓪꓹ ꓠꓬ ꓣꓳ ꓔꓳꓹ ꓜꓳꓽ ꓠꓸ ꓔ ꓟ ꓢꓸ ꓙꓵ ꓟꓳ ꓙꓲ ꓓꓴ ꓔꓯ ꓪꓴ-ꓢ ꓣꓳ ꓔꓯ ꓔꓳꓹ ꓜꓳꓽ ꓝꓲˍ ꓡꓳ꓿ ꓕꓱ ꓟ ꓠꓬ ꓣꓳ ꓠꓬ ꓟꓲ ꓠꓯ ꓞꓳ ꓤ ꓥ ꓡꓳ꓿ ꓮ ꓕꓯ ꓥ ꓟꓲ ꓙ ꓣꓳ ꓢꓲ ꓔꓬ ꓕꓽ ꓘꓶꓽ ꓘꓹ ꓐꓯˍ ꓟ ꓣꓳ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓣꓳ ꓔꓯ ꓣꓴ ꓱ ꓖꓶ ꓗꓷ ꓟ ꓬꓲ ꓚꓱ ꓕꓲ ꓚꓱ ꓥ ꓡꓳ꓿ ꓬꓲꓼ ꓤ ꓠꓬꓲ ꓤ ꓐꓴꓳ꓾ ꓮ ꓕꓯ ꓥ ꓟꓲ ꓜꓲꓻˍ ꓟ ꓕꓲ ꓒꓳꓹ ꓔꓯ ꓡꓳꓸ ꓟꓳ꓿ ꓪꓴ-ꓢ ꓬꓲ ꓣꓱꓽ ꓛꓰꓽ ꓐꓲ ꓓꓻ ꓢꓴ ꓠꓬ ꓮꓸ ꓫꓵ ꓔꓯ ꓥ ꓟꓲ ꓜꓲꓻˍ ꓗꓪ ꓕꓲ ꓒꓳꓹ ꓜꓲꓻˍ ꓟ ꓕꓲ ꓒꓳꓹ ꓗꓪ ꓬꓲ ꓡꓳꓸ ꓠꓬꓲˍ ꓡꓳ꓿ ꓣꓳ ꓢꓲꓽ ꓫꓬ ꓟ-ꓣꓲ-ꓬ ꓔꓯ ꓣꓳ ꓡꓳꓸ ꓠꓬꓲˍ ꓕꓯ ꓬꓲ ꓠꓬ ꓢꓲꓽ ꓫꓬ ꓟ ꓫꓬꓼ ꓪꓽ ꓗꓪ ꓐꓰ ꓐꓲ ꓓꓻ ꓟ ꓑꓶꓸ ꓓꓴ ꓮ ꓡꓲ ꓗꓪ ꓥ ꓟꓲ ꓮꓸ ꓫꓵ ꓗꓪ ꓥ ꓟꓲ ꓜꓲꓻˍ ꓟ ꓕꓲ ꓛꓱ ꓔꓯ ꓡꓰ ꓡꓳꓸ ꓠꓬꓲˍ ꓡꓳ꓿ ꓮ ꓡꓲ ꓫꓵꓽ ꓫꓵꓽ ꓪꓴꓽ ꓓꓳ ꓡ ꓥ ꓟꓲ ꓜꓲꓻˍ ꓟ ꓕꓲ ꓛꓱ ꓔꓯ ꓡꓰ ꓡꓳꓸ ꓠꓬꓲˍ ꓡꓳ꓿ ꓕꓲ-ꓟꓳ-ꓕꓲ ꓫꓵꓽ ꓡꓱꓸꓼ ꓗꓪ ꓮꓽ ꓘꓶꓸ ꓟꓬꓱ ꓪꓴꓽˍ ꓫꓵꓽ ꓕꓳ ꓒꓶꓽ ꓕꓲ ꓒꓶꓽ ꓙꓳˍ ꓡꓳ꓿ ꓑꓳ-ꓡꓲ-ꓬ-ꓠ ꓐꓯˍ ꓟ ꓢꓴ ꓡꓲ ꓐꓳ ꓦꓯꓸˍ ꓟ ꓕꓳ ꓒꓶꓽ ꓕꓲ ꓒꓶꓽ ꓥ ꓡꓳ꓿ ꓕꓳ ꓒꓶꓽ ꓖꓳ ꓟ ꓘꓴꓽ ꓗꓪ ꓠꓬ ꓤ ꓟꓶ ꓤ ꓠꓴꓸ ꓠꓴ ꓕꓲ ꓣꓳ ꓟ ꓠꓬ ꓮ ꓡꓲ ꓫꓵꓽ ꓓꓳ ꓡ ꓥ ꓟꓲ ꓜꓲꓻˍ ꓗꓪ ꓕꓲ ꓒꓳꓹ ꓡꓰ ꓬꓲ ꓡꓳꓸ ꓠꓬꓲˍ ꓡꓳ꓿ ꓟꓽ ꓜꓲ ꓟ ꓟꓽ ꓔꓱꓹ ꓟ ꓕꓱ ꓡꓱ ꓫꓵꓽ ꓔꓳꓹ ꓜꓳꓽ ꓡ ꓥ ꓟꓲ ꓫꓵꓽ ꓪꓴꓽ ꓔꓳꓹ ꓜꓳꓽ ꓡ ꓥ ꓟꓲ ꓜꓲꓻˍ ꓕꓲ ꓒꓳꓹ ꓗꓪ ꓬꓲ ꓡꓳꓸ ꓠꓬꓲˍ ꓡꓳ꓿ ꓮ ꓡꓲ ꓫꓵꓽ ꓗꓪ ꓥ ꓟꓲ ꓜꓲꓻˍ ꓕꓲ ꓒꓳꓹ ꓗꓪ ꓡꓰ ꓡꓳꓸ ꓠꓬꓲˍ ꓡꓳ꓿ ꓖꓳ ꓡꓱ ꓡꓳꓸ ꓠꓬꓲˍ ꓕꓯ ꓠꓲꓹ ꓟ ꓗꓹ ꓞꓲꓼ ꓢꓲ ꓠꓬꓲ ꓮ ꓕꓯ ꓥ ꓟꓲ ꓗꓹ ꓞꓲꓼ ꓞꓲ ꓡꓰ ꓒ ꓐꓲ ꓞꓳ ꓙꓳ ꓐ ꓬꓰˍ ꓡꓳ꓿ ꓠꓬꓲꓸ ꓠꓬꓲ ꓠꓴ ꓥꓪ ꓪꓴ-ꓢ ꓤ ꓠꓱ ꓠꓬ ꓢꓸ ꓠꓯ ꓮꓸ ꓫꓵ ꓒꓬꓱꓼ ꓡ ꓐꓯˍ ꓟ ꓣꓳ ꓟꓶ ꓢꓷꓸ꓿ ꓖꓳ ꓡꓱ ꓐꓯˍ ꓥ ꓟꓲ ꓢꓸ ꓠꓯ ꓔꓯ ꓮꓽ ꓟ ꓙꓱꓽ ꓔꓬ ꓡ ꓐꓯˍ ꓟ ꓣꓳ ꓢꓷꓸˍ ꓡꓳ꓿ ꓖꓳ ꓡꓱ ꓠꓬꓲ ꓕꓱ ꓡꓱ ꓙꓱꓽ ꓔꓬ ꓟ ꓣꓳ ꓢꓷꓸˍ ꓟ ꓑꓶꓸ ꓓꓴ ꓬꓲ ꓔꓯ ꓣꓳ ꓪꓳꓸ ꓔ ꓡꓯ꓿ ꓢꓸ ꓠꓯ ꓮꓸ ꓫꓵ ꓒꓬꓱꓼ ꓡ ꓐꓯˍ ꓟ ꓬꓲ ꓢꓷꓸˍ ꓡꓳ꓿ ꓮꓸ ꓫꓵ ꓒꓬꓱꓼ ꓡ ꓮꓸ ꓫꓵ ꓫꓵꓽ ꓪꓴꓽ ꓒꓬꓱꓼ ꓡ ꓥ ꓟꓲ ꓮ ꓡꓲ ꓫꓵ ꓣꓳ ꓟꓽ ꓥꓳ ꓡꓳꓸ ꓔ ꓟ ꓒꓬꓱꓼ ꓡ ꓥ ꓟꓲ ꓜꓲꓻ ꓕꓲ ꓐꓱ ꓗꓪ ꓡꓳꓸ ꓠꓬꓲ ꓕꓱ ꓟ ꓠꓯꓸ ꓘꓴꓽ ꓗꓪ ꓐꓰ ꓮꓸ ꓫꓵ ꓜꓲ ꓖꓴ ꓙꓳ ꓡ ꓐꓯˍ ꓟ ꓧꓪ ꓢꓲ ꓠꓬꓲ ꓠꓲꓹ ꓟ ꓟꓽ ꓙ ꓙ ꓠꓲꓹ ꓟ ꓟꓽ ꓢꓸ ꓢꓸ ꓐꓰ ꓪꓴ-ꓢ ꓔꓯ ꓡꓰ ꓥꓳ ꓡꓳꓸ ꓢꓲ ꓠꓬꓲ ꓞꓳ ꓙꓳ ꓐꓰ ꓮꓽ ꓙꓵ ꓢꓴ ꓔꓯ ꓫꓬꓼ ꓖꓶ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿